ꓮꓽ ꓙꓵ ꓢꓴ ꓔꓯ ꓧꓪꓸ ꓧꓪ ꓠꓬꓲꓸ ꓠꓬꓲ ꓢ ꓦ ꓟ 32 ꓠꓬꓲ 2022 ꓘꓳꓼ ꓠꓽ ꓡꓲ ꓠꓬꓲ ꓗꓪ ꓛꓲ ꓧꓪ ꓟꓲ ꓦ ꓟ ꓓꓳꓽ ꓔꓯ RVA ꓡꓲ-ꓢꓴ ꓢꓯꓼ ꓗꓪ ꓐꓰ ꓐꓯ ꓑꓶ ꓩꓴ ꓡ ꓥꓳ꓿ ꓓꓳꓽ ꓫꓵꓽ ꓕꓲ ꓠꓬ ꓗꓷ ꓛꓲ ꓗꓴꓷꓼ ꓫꓴ ꓠꓸ ꓟꓲ ꓡꓲ ꓡꓳ ꓒꓱ ꓗꓪ ꓞꓳ ꓫꓵꓽ ꓮꓽ ꓙꓵ ꓘꓴ ꓜꓲ ꓞꓳ ꓮꓽ ꓙꓵ ꓗꓪ ꓟ ꓞꓳ ꓡꓱ ꓤ ꓐꓴ ꓜꓲ ꓡꓯꓽ ꓧꓳ ꓓꓴ ꓬꓰˍ ꓟ ꓓꓳꓽ꓿ ꓓꓳꓽ ꓫꓵꓽ ꓠꓬꓲ ꓩ-ꓣ-ꓢꓲ-ꓗꓷ ꓔꓲ ꓟ ꓜꓴ ꓔꓬ ꓦꓲ ꓡꓳ ꓟꓲ ꓟꓴˍ ꓐꓰ ꓧꓶꓽ ꓟꓴꓽ ꓫꓸ ꓗ ꓗꓪ ꓫꓬꓹ ꓓꓳ ꓡꓰˍ ꓟ ꓓꓳꓽ꓿ ꓓꓳꓽ ꓫꓵꓽ ꓢ ꓬꓴ-ꓗꓷ-ꓣꓲ ꓗꓴꓷꓼ ꓗꓪ ꓢꓲꓽ ꓟꓬ ꓐꓰ ꓓꓳ ꓔꓬ ꓡꓳ ꓐꓰ ꓔꓲ ꓒ ꓪ ꓔꓲ ꓩ-ꓣ-ꓢꓲ ꓡꓰ ꓐꓯˍ ꓟ ꓓꓳꓽ꓿ ꓓꓳꓽ ꓫꓵꓽ ꓔꓯ ꓐꓯ ꓑꓶ ꓩꓴ ꓡ ꓥꓳ꓿ ꓓꓳꓽ ꓫꓵꓽ ꓕꓲ ꓗꓷ ꓛꓲ ꓗꓴꓷꓼ ꓫꓴ ꓠꓸ ꓟꓲ ꓓꓲ ꓡꓳ ꓒꓱ ꓗꓪ ꓞꓳ ꓫꓵꓽ ꓮꓽ ꓙꓵˍ ꓐꓰ ꓘꓴ ꓜꓲ ꓞꓳ ꓮꓽ ꓙꓵ ꓗꓪ ꓟ ꓞꓳ ꓡꓱ ꓤ ꓐꓴ ꓜꓲ ꓡꓯꓽ ꓘꓳ ꓓꓴ ꓬꓰˍ ꓟ ꓓꓳꓽ꓿ 3 ꓦ ꓟ 30 ꓠꓬꓲ 2022 ꓘꓳꓼ ꓠꓽ ꓢ ꓠꓬꓲ ꓕꓯ ꓗꓷ ꓛꓲ ꓗꓴꓷꓼ ꓫꓴ ꓠꓸ ꓟꓲ ꓓꓲ ꓡꓳ ꓒꓱ ꓠꓬꓳꓽ ꓓꓳ RC ꓗꓷ ꓗꓪ KMSS ꓡꓰ ꓧꓳꓽ ꓪꓴꓸ ꓟꓴ ꓢꓲ ꓠꓬꓲ ꓞꓳ ꓫꓵꓽ ꓮꓽ ꓙꓵ ꓘꓴ ꓜꓲ ꓞꓳ ꓮꓽ ꓙꓵ ꓗꓪ ꓟ ꓞꓳ ꓡꓱ ꓞꓳ ꓡꓯꓸ ꓐꓴ ꓜꓲ ꓡꓯꓽ ꓘꓳ ꓓꓴ ꓙꓵꓻ ꓔꓯ ꓧꓪꓸ ꓧꓪ ꓐꓰ ꓬꓰ ꓓꓳ ꓡꓰꓳ ꓐꓰ ꓢꓷ ꓪ ꓡꓳ꓿ ꓕꓱ ꓜꓲ ꓡꓯꓽ ꓘꓳ ꓓꓴ ꓙꓵꓻ ꓗꓪ ꓟꓯꓼ ꓘꓰꓹ ꓟꓯꓼ ꓑꓬ ꓔꓬ ꓢꓴ ꓞꓳ ꓡꓱ ꓐꓴˍ ꓐꓰ ꓗ-ꓕꓳ-ꓡꓲ KBC AG ꓮꓽ ꓢ ꓐꓶ ꓬꓲ ꓞꓳ ꓡꓱ ꓐꓴ 150 ꓣꓳ ꓜꓲꓼ ꓡ ꓡꓳ ꓐꓰ ꓢꓷ ꓪ ꓡꓳ꓿ ꓞꓳ ꓡꓱ ꓐꓴ ꓜꓲ ꓡꓯꓽ ꓘꓳ ꓓꓴ ꓬꓲ ꓔꓶ ꓙꓱꓽ ꓠꓬ ꓡ ꓠꓹ ꓟ ꓙꓵꓻ ꓗꓪ ꓘꓴ ꓜꓲ ꓞꓳ ꓕꓲ ꓟ ꓡꓰ ꓕꓲ ꓟ ꓞꓳ ꓫꓵꓽ ꓕꓲ ꓫꓵꓽ ꓡꓰ ꓕꓲ ꓫꓵꓽ ꓪꓽ ꓡꓯꓽ ꓘꓳ ꓠꓹ ꓟ ꓐꓱ ꓶ ꓥ ꓡꓳ꓿ ꓜꓲ ꓡꓯꓽ ꓘꓳ ꓓꓴ ꓙꓵꓻ ꓗꓪ ꓟꓸ ꓒ ꓟꓸ ꓟ ꓐꓴ ꓡꓰ ꓞꓳ ꓡꓯꓸ ꓐꓴ ꓐꓱ ꓶ ꓙꓲ ꓖꓴ ꓮꓽ ꓟꓬꓹ ꓙꓳˍ ꓟ ꓢꓷꓸ ꓠꓲꓹ ꓚꓱꓹˍ ꓐꓰ ꓮꓯꓼ ꓫꓵꓽ ꓢ ꓟꓳꓽ ꓖꓪ ꓮꓽ ꓟꓬꓹ ꓥ ꓟꓲ ꓟꓸ ꓖꓶ ꓗꓷꓳ ꓐꓰ KMSS ꓓꓳꓽ ꓗꓪ ꓐꓰ ꓢꓷ ꓪ ꓡꓳ꓿ ꓓꓳꓽ ꓫꓵꓽ ꓠꓬꓲ ꓩ-ꓣ-ꓢꓲ-ꓗꓷ ꓔꓲ ꓟ ꓜꓴ ꓔꓬ ꓦꓲ ꓬꓲ ꓫꓵꓼ ꓔꓯ ꓡꓳ ꓟꓲ ꓟꓴˍ ꓐꓰ ꓧꓶꓽ ꓟꓴꓽ ꓫꓸ ꓗ ꓗꓪ ꓫꓬꓹ ꓓꓳ ꓡꓰˍ ꓟ ꓓꓳꓽ꓿ 3 ꓦ ꓟ 25 ꓠꓬꓲ 2022 ꓘꓳꓼ ꓕꓯ ꓗ-ꓕꓳ-ꓡꓲ ꓘꓴ ꓜꓲ ꓞꓳ ꓑꓳꓽ ꓟꓳ ꓢ ꓢꓲ ꓠ ꓡꓱꓻ ꓙꓰ ꓡꓳ ꓒꓱ ꓕꓽ ꓠꓬꓼ ꓘꓹ ꓗꓪ ꓩ-ꓣ-ꓢꓲ-ꓗꓷ ꓔꓲ ꓟ ꓜꓴ ꓔꓬ ꓦꓲ ꓬꓲ ꓫꓵꓼ ꓫꓬꓹ ꓓꓳ ꓡꓰꓳ꓿ ꓑꓳꓽ ꓟꓳ ꓔꓲ ꓒ ꓓꓽ ꓣꓯ-ꓟꓴ ꓢꓴ-ꓟ-ꓡꓴ ꓖꓽ ꓡꓰ ꓪꓴ-ꓢ ꓟꓲꓽ ꓬꓰ ꓠꓹ ꓟ ꓩ-ꓣ-ꓢꓲ-ꓗꓷ ꓔꓲ ꓟ ꓜꓴ ꓔꓯ ꓘꓴꓻ ꓟ ꓑꓶꓸ ꓓꓴ ꓪꓴ-ꓢ ꓟꓲꓽ ꓬꓰ ꓠꓹ ꓟ ꓐꓱ ꓶ ꓡ ꓟ ꓥ ꓡꓳ ꓐꓰ ꓢꓷ ꓪ ꓡꓳ꓿ ꓔꓲ ꓟ ꓐꓴ ꓠꓬ ꓔꓲ ꓒ ꓐꓴ ꓟꓽ ꓔꓬ ꓟ ꓞꓳ ꓗꓹ ꓗꓪ ꓙꓰ ꓢꓲ ꓠꓬꓲ ꓪꓴ-ꓢ ꓐꓯ ꓘꓶꓽˍ ꓐꓰ ꓟꓲ ꓠꓯ ꓢꓷꓸ ꓠꓲꓹ ꓚꓱꓹ ꓮꓽ ꓟꓬꓹ ꓔꓯ ꓟꓸ ꓖꓶ ꓠꓹ ꓟ ꓐꓱ ꓶ ꓬꓰ ꓠꓹ ꓟ ꓥ ꓡꓳ ꓐꓰ ꓢꓷ ꓪ ꓡꓳ꓿ ꓕꓽ ꓠꓬꓼ ꓘꓹ ꓠꓬ ꓡꓱꓻ ꓙꓰ ꓡꓳ ꓒꓱ ꓗꓪ ꓐꓰ ꓟꓲ ꓕꓲ ꓕꓶꓻ ꓶˍ ꓟ ꓞꓳ ꓘꓹ ꓕꓲ ꓘꓹ ꓟꓲ ꓥ ꓡꓳ꓿ ꓓꓳꓽ ꓫꓵꓽ ꓢ ꓬꓴ-ꓗꓷ-ꓣꓲ ꓗꓴꓷꓼ ꓗꓪ ꓢꓲꓽ ꓟꓬ ꓐꓲ ꓓꓳ ꓔꓬ ꓡꓳ ꓐꓰ ꓔꓲ ꓒ ꓪꓸ ꓔꓲ ꓩ-ꓣ-ꓢꓲ ꓡꓰ ꓐꓯˍ ꓟ ꓓꓳꓽ꓿ ꓢ ꓦ ꓟ 24 ꓠꓬꓲ 2022 ꓘꓳꓼ ꓕꓯ ꓔꓲ ꓒ ꓪꓸ ꓔꓲ ꓩ-ꓣ-ꓢꓲ ꓡꓰ ꓬꓴ-ꓗꓷ-ꓣꓲ ꓗꓴꓷꓼ ꓗꓪ ꓢꓲꓽ ꓟꓬ ꓐꓲ ꓓꓳ ꓔꓬ ꓡꓳ ꓐꓰ ꓐꓯ ꓖꓶ ꓗꓷꓳ꓿ ꓣ-ꓫꓸ ꓗꓴꓷꓼ ꓠꓬ ꓬꓴ-ꓗꓷ-ꓣꓲ ꓗꓴꓷꓼ ꓔꓯ ꓢꓰꓼˍ ꓟ ꓑꓶꓸ ꓓꓴ ꓑ ꓫꓬꓼ ꓮꓽ ꓟꓬꓹ ꓫꓵꓻ ꓡꓰꓳ꓿ ꓤ ꓠꓱ ꓤ ꓐꓴˍ ꓐꓰ ꓞꓲ ꓪꓴꓽˍ ꓟ ꓞꓳ ꓟꓳꓽ ꓐꓴ ꓠꓬ ꓟꓯꓼ ꓘꓰꓹ ꓔꓬ ꓟ ꓑꓶꓸ ꓓꓴ ꓜꓽ ꓓꓴ ꓓꓳꓻ ꓓꓴ ꓣꓱꓽ ꓬꓯꓼ ꓔꓬ ꓡꓳ꓿ ꓬꓴ-ꓗꓷ-ꓣꓲ ꓗꓴꓷꓼ ꓗꓪ ꓫꓸ ꓓꓴ ꓟꓶꓽ ꓓꓴ ꓔꓳꓹ ꓜꓳꓽ ꓔꓬ ꓟ ꓑ ꓫꓬꓼ ꓐꓴ ꓐꓱ ꓶ ꓬꓲꓻ ꓙ ꓔꓳꓹ ꓙ ꓠꓹ ꓟ ꓔꓲ ꓒ ꓪꓸ ꓔꓲ ꓩ-ꓣ-ꓢꓲ ꓡꓰ ꓓꓲꓽ ꓩꓴ ꓡ ꓟ ꓥ ꓡꓳ꓿ ꓔꓲ ꓒ ꓪꓸ ꓔꓲ ꓩ-ꓣ-ꓢꓲ ꓠꓬ ꓟꓯꓼ ꓘꓰꓹ ꓟꓯꓼ ꓑꓬ ꓔꓬ ꓢꓴ ꓐꓴ ꓔꓯ ꓠꓲꓹ ꓒꓴ ꓒꓴ ꓐꓰ ꓧꓳꓹ ꓣꓴ ꓖꓶ ꓗꓷ ꓟ ꓗꓴꓷꓼ ꓐꓴ ꓬꓲꓻ ꓙ ꓔꓳꓹ ꓙ ꓖꓶ ꓢꓴ ꓮꓽ ꓟꓬꓹ ꓔꓯ ꓫꓸ ꓟꓴ ꓒꓴꓽ ꓗꓹ ꓕꓱ ꓖꓶ ꓗꓷꓳ꓿ ꓑꓶꓸ ꓑꓶꓸˍ ꓐꓰ ꓬꓴ-ꓗꓷ-ꓣꓲ ꓗꓴꓷꓼ ꓓꓳꓽ ꓔꓯ ꓟꓴꓽ ꓗꓴꓸ ꓓꓴ ꓓꓴ ꓔꓯ ꓐꓯ ꓟꓸ ꓖꓶ ꓢꓴ ꓔꓯ ꓥ ꓟꓲ ꓫꓸ ꓟꓴ ꓘꓶꓽ ꓫꓸ ꓕꓱ ꓖꓶ ꓗꓷꓳ꓿ ꓝꓮꓲ ꓔꓲ ꓒ ꓪꓸ ꓔꓲ ꓩ-ꓣ-ꓢꓲ ꓠꓬ ꓣ-ꓫꓸ ꓐꓰ ꓬꓴ-ꓗꓷ-ꓣꓲ ꓗꓴꓷꓼ ꓢꓲ ꓡꓲ ꓟꓶ ꓠꓹ ꓟ ꓐꓱ ꓶ ꓔꓲ ꓒ ꓓꓽ ꓖ-ꓓꓲ-ꓠꓯ ꓠꓬꓲꓽ ꓣꓳ ꓔꓯ ꓬꓴ-ꓗꓷ-ꓣꓲ ꓗꓴꓷꓼ ꓗꓪ ꓞꓲ ꓩꓴ ꓗꓷ ꓢꓲ ꓠꓬꓲ ꓣꓱꓽ ꓬꓯꓼ ꓔꓬ ꓢꓴ ꓐꓴ ꓔꓯ ꓬꓲꓻ ꓙ ꓔꓳꓹ ꓙ ꓠꓹ ꓟ ꓟꓲꓽ ꓬꓰ ꓖꓶ ꓝꓲꓳ꓿ ꓔꓲ ꓒ ꓪꓸ ꓔꓲ ꓩ-ꓣ-ꓢꓲ ꓠꓬ ꓬꓴ-ꓗꓷ-ꓣꓲ ꓗꓴꓷꓼ ꓐꓱ ꓶ ꓪꓽ ꓘꓴ ꓙ ꓖꓶ ꓗꓷꓳ꓿ ꓠ ꓡꓳ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓸ ꓫꓸ ꓟꓴ ꓪ꓿ ꓠ ꓡꓳ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓸ ꓫꓸ ꓟꓴ ꓪ꓿